ꓕꓱ ꓗꓪ ꓠꓴ ꓪꓽ ꓔꓯ ꓪꓴ-ꓢ ꓟꓲꓽ ꓟ ꓮꓽ ꓘꓶꓸ ꓡꓯꓼ ꓙꓱ ꓔ ꓢꓲ ꓗꓷ ꓙꓳ ꓟ ꓟꓽ ꓥ ꓟꓲꓽ ꓬꓲ ꓑꓶꓸ ꓫꓵꓽ ꓙꓰ ꓔꓯ ꓠꓻ ꓕꓯ ꓠꓴ ꓪꓽ ꓘꓶꓸ ꓕꓲ ꓛꓬ ꓠꓬ ꓐꓴ ꓪꓽ ꓙꓵ ꓡꓰ ꓖꓰ ꓠ ꓔ꓾ ꓡꓳ ꓛꓴꓽ ꓡꓰ ꓖꓰ ꓠ ꓔ꓾ ꓟꓽ ꓥ ꓡꓳ ꓒꓱ ꓡꓰ ꓖꓰ ꓠ ꓔ꓿ ꓗꓷ ꓡꓰ ꓐꓯ ꓖꓶ ꓕꓱ ꓟ ꓔꓯ ꓠꓯ ꓪꓴ-ꓢ ꓣꓱꓽ ꓛꓰ ꓓꓽ ꓟ ꓥꓳ ꓐꓰ ꓢꓪꓽ ꓢꓲ ꓠꓲ ꓪꓴꓸ ꓡꓰ ꓬꓰ ꓡꓯ꓿ ꓪꓴ-ꓢ ꓠꓲ ꓣꓳ ꓔꓯ ꓣꓱꓽ ꓡ ꓕꓯ ꓣꓳ ꓠꓲ ꓗꓹ ꓛꓲ ꓠ ꓔ꓿ ꓪꓴ-ꓢ ꓟꓽ ꓣꓱꓽ ꓡ ꓟ ꓔꓯ ꓙꓽ ꓫꓸ ꓠ ꓔ ꓟꓽ ꓥ꓿ ꓥ ꓪ ꓬꓲꓼ ꓤ ꓠꓬꓲ ꓤ ꓐꓴ ꓮ ꓟꓶ ꓬꓲ ꓙꓵꓻ ꓔꓯ ꓓꓰꓽ ꓢꓲ ꓠꓲ ꓕꓱ ꓗꓪ ꓖꓶ ꓕꓯ ꓚꓽ ꓚꓽ ꓟ ꓠꓬ ꓐꓯ ꓡꓲ ꓢꓴ ꓥꓳ ꓕꓲ ꓘꓶꓽ ꓡꓰ ꓟꓽ ꓢꓷꓸ ꓢꓴ ꓐꓱ ꓶ ꓕꓲ ꓠꓬꓲ ꓘꓶꓽ ꓕꓱ ꓠꓲꓹ ꓫꓵ ก็อยากจะใช้โอกาสนี้ในการที่จะสื่อสารให้กับพี่น้องที่ไม่เข้าใจภาษาลีซูนะครับ โอกาสนี้เป็นโอกาสที่เราเข้าสู่ช่วงการระลึกถึงพระเยซูคริสต์ ซึ่งเป็นช่วงที่สำคัญมาก ทั้งหมดทั้งปวงที่เรามานมัสการพระเจ้าวันนี้ ตั้งแต่เริ่มต้นวินาทีแรกจนถึงวินาทีนี้ คือการที่เราจะคิดถึงระลึกถึงพระเยซูคริสต์เจ้า เพราะว่าพระองค์นั้นเป็นศูนย์กลางชีวิตของเรา พระองค์คือผู้ที่ให้ความหวังกับเรา ตลอดชีวิตของเราทุกวันนะฮะ เรามีสิ่งต่างๆ ที่เข้ามาในใจของเรา ผ่านสายตาก็ดี ผ่านหูก็ดี ผ่านความรู้สึกต่างๆ ก็ดี สิ่งต่างๆ เหล่านั้นเหมือนกับอะไร เหมือนกับไวรัส ทุกคนใช้โทรศัพท์ไหมครับ บางครั้งมันเต็มครับ มันเต็มไปด้วยขยะนะ ไวรัส โฮกซ์นะ แฮกเกอร์นะ มันมาจากไหนไม่รู้ แป๊บเดียวมันเต็ม บางครั้งเราไม่รู้เรื่องเลย แต่มีคนบังอาจใช้ชื่อของเราส่งอะไรไปมากมาย ส่งสิ่งที่ไม่ดีด้วย น่าอาย น่าอาย มันเกิดขึ้นในชีวิต อันนี้คือโทรศัพท์ แต่ในชีวิตจริงของเราล่ะ ก็มีเยอะแยะเลย เพราะฉะนั้นการที่เราเข้ามาหาพระเยซูคริสต์สม่ำเสมอไม่ขาดนั้นเป็นสิ่งที่สำคัญที่สุด ในการเข้าใกล้ชิดกับพระเยซูคริสต์สำคัญที่สุด เราต้องล้างจิตใจของเราตลอด แต่เราล้างตัวเองได้ไหม ไม่ได้ ล้างไม่ได้ สบู่ถูก็ไม่ได้ นะ ยี่ห้อที่ดีๆ ที่โฆษณาซักแล้วสะอาดก็ไม่ได้ มีแต่พระโลหิตของพระเยซูคริสต์เท่านั้น วันนี้ผมจึงยินดีที่พี่น้องทั้งหลายมานมัสการพระเจ้าด้วยกัน และระลึกถึงพระเยซูคริสต์ด้วยกันนะครับ อันนี้จากใจถึงใจท่านเลย มาจากพระเยซูครับ ꓕꓱ ꓡꓱ ꓥꓳ ꓕꓯ ꓥꓳ ꓠꓬ ꓖꓴ ꓡꓳ꓿ ꓳ ꓘꓰ ꓫꓵꓽ ꓤ ꓧꓪ ꓤ ꓐꓴ ꓮ ꓟꓶ ꓟ ꓦꓬꓼ ꓠꓬꓲ ꓔꓯ ꓓꓵꓽ ꓙꓽ ꓕꓽ ꓮ ꓡꓲ ꓔ ꓣꓳ ꓕꓲ ꓣꓳ ꓡꓰ ꓕꓲ ꓣꓳ ꓕꓲ ꓗꓪ ꓠꓬ ꓢꓴ ꓣꓳ ꓠꓲꓹ ꓟ ꓘꓴꓽ ꓗꓪ ꓟꓽ ꓥ ꓓꓵꓽ ꓡ ꓟ ꓣꓳ ꓟꓬ ꓢꓲꓽ ꓗꓪ ꓐꓰ ꓠꓸ ꓑꓳ ꓗꓪ ꓐꓰ ꓣꓳ ꓚ ꓟꓶˍ ꓟ ꓗꓪ ꓐꓰ ꓟꓽ ꓥ ꓣꓳ ꓚꓳ ꓡꓳ ꓚꓳ ꓫꓵ ꓗꓪ ꓒꓬꓱꓼ ꓔꓬ ꓟ ꓫꓵꓽ ꓪꓴ ꓠꓽ ꓙꓳ ꓓꓴ ꓜꓳꓽ ꓓꓴ ꓙꓳ ꓙꓳ꓿ ꓮ ꓐꓳ ꓓꓻ ꓟꓶ ꓟ ꓦꓬꓼ ꓠꓬꓲ ꓗꓪ ꓠꓻ ꓫꓵꓽ ꓠꓻ ꓙꓰ ꓥ ꓟꓲ ꓠꓯ ꓮ ꓡꓲ ꓐꓯ ꓠꓻ ꓐꓲ ꓓꓰ ꓙꓳ ꓟꓽ ꓛꓵ꓿ ꓕꓲ ꓣꓳ ꓕꓲ ꓘꓹ ꓕꓴ ꓛꓲ ꓟꓯ ꓦ ꓫꓵꓽ ꓡꓳ ꓥꓳ ꓠꓻ ꓓꓴ ꓟ ꓠꓲꓹ ꓟ ꓫꓸ ꓠꓹ ꓟ ꓠꓲꓹ ꓟ ꓙꓬ ꓠꓹ ꓟ ꓥ ꓠꓬꓹ ꓟꓽ ꓓ ꓟ ꓠꓹ ꓠꓲꓹ ꓛꓵꓼ ꓠꓹ ꓟ ꓥ ꓐꓯ ꓗꓪ ꓟ ꓓ ꓐꓯ ꓟꓽ ꓠ ꓠꓹ ꓠꓲꓹ ꓟꓵ ꓡꓰ ꓛꓰꓹ ꓟꓽ ꓠ ꓟ ꓥ ꓪꓴꓸ ꓡꓰ ꓫꓵꓽ ꓠꓽ ꓙꓳ꓿ ꓮ ꓡꓲ ꓗꓪ ꓛꓰꓹ ꓪꓴꓸ ꓔꓴ ꓥ ꓓꓴ ꓥ ꓟꓽ ꓢꓷꓸ ꓪꓴꓸ ꓡꓰ ꓥ ꓑ ꓡ ꓠ ꓑ ꓡ ꓑꓱ ꓡꓱ ꓠ ꓑꓱ ꓡꓱ ꓪꓴꓸ ꓡꓰ ꓫꓵꓽ ꓐꓯ ꓖꓴ ꓟꓽ ꓓ ꓪꓴꓸ ꓡꓰ ꓙꓳ꓿ ꓣꓳ ꓛꓳ ꓙꓳˍ ꓟ ꓗꓪ ꓣꓳ ꓫꓵꓽ ꓪꓴ ꓣꓳ ꓗꓳ ꓡꓳ ꓗꓪ ꓪꓴꓸ ꓡꓰ ꓕꓲ ꓠꓬꓲ ꓡꓰ ꓕꓲ ꓠꓬꓲ ꓛꓲ ꓒꓬꓱꓼ ꓔꓬ꓿ ꓮ ꓟꓶ ꓟꓽ ꓟꓶ ꓫꓵ ꓕꓯ ꓣꓳ ꓕꓯ ꓟꓵꓽ ꓗꓪ ꓛꓬꓸ ꓟꓯꓼ ꓗꓪ ꓮꓸ ꓫꓵ ꓕꓲ ꓟ ꓙꓳ ꓡ꓿ ꓡꓴꓽ ꓬꓲꓼ ꓗꓷ ꓕꓳ ꓐꓯ ꓟ ꓛꓲ ꓡ ꓟ ꓥ꓿ ꓥ ꓠꓲ ꓐꓯ ꓫꓵꓽ ꓟ ꓥ ꓢꓴ ꓠꓲ ꓕꓱ ꓡꓱ ꓐꓯ ꓕꓯ ꓟꓵꓽ ꓗꓪ ꓮ ꓡꓲ ꓐꓯ ꓦꓳ ꓡꓲ ꓓꓰ ꓥ ꓪꓽ ꓢꓯꓸ ꓘꓹ ꓬꓰ ꓚꓬꓹ ꓟ ꓦꓬꓼ ꓠꓬꓲ ꓠꓬ ꓟꓯꓸ ꓟ ꓙꓳ꓿ ꓖꓳ ꓡꓱ ꓥ ꓟꓲ ꓕꓲ ꓫꓵꓽ ꓡꓰ ꓕꓲ ꓫꓵꓽ ꓢꓴ ꓠꓲ ꓕꓲ ꓐꓯ ꓥ ꓐꓯ ꓟ ꓥ ꓥ ꓥꓪ ꓒ ꓔ ꓒ ꓠꓲ ꓕꓱ ꓡꓱ ꓐꓯ ꓔꓳ ꓕꓽ ꓐꓯ ꓚꓳ ꓟ ꓥ꓿ ꓢꓴ ꓡꓰ ꓐꓯ ꓐꓯ วันสงกรานต์ วันมัจจุราชแห่งชาติ ꓐꓯ ꓢꓳꓽ ꓗꓷ ꓟ ꓦꓬꓼ ꓠꓬꓲ ꓛꓲ ꓡꓳ ꓐꓯ ꓠꓲ ꓕꓯ ꓒ ꓛꓬ ꓡꓱ ꓔꓶ ꓟ ꓥ꓿ ꓛꓬ ꓡꓱ ꓟ ꓦꓬꓼ ꓠꓬꓲ ꓫꓵꓻ ꓟ ꓦꓬꓼ ꓠꓬꓲ ꓮ ꓫꓵ ꓐꓯ ꓕꓲ ꓘꓳꓼ ꓡꓰ ꓕꓲ ꓘꓳꓼ ꓬꓲ ꓖꓳ ꓫꓵ ꓬꓲ ꓔꓶ ꓙꓳ ꓟ ꓔꓶ ꓔ ꓡꓳ ꓗ ꓞꓲ ꓠꓲ ꓥꓪ ꓦ ꓫꓵ ꓞꓳ ꓦ ꓫꓵ ꓟ ꓥ꓿ ꓮ ꓠꓯ ꓪ ꓜꓲ ꓫꓵ ꓕꓯ ꓪ ꓜꓲ ꓗꓹ ꓛꓲ ꓡꓰ ꓔ ꓟ ꓥ꓿ ꓮ ꓟ ꓠꓲ ꓑꓯꓹ ꓟ ꓛꓲ ꓡ ꓕꓯ ꓞꓳ ꓤ ꓫꓵꓽ ꓙꓵꓻ ꓟ ꓛꓲ ꓡ ꓐꓯ ꓪ ꓡꓰ꓿ ꓮ ꓕꓯ ꓗꓹ ꓛꓲ ꓟ ꓥ ꓟ ꓥ꓿ วันลอยกระทง ꓗꓪ ꓛꓲ ꓡ ꓕꓯ ꓮꓸ ꓫꓵ ꓐꓯ ꓥ ꓐꓯ ꓟ ꓥ꓿ ꓗꓳ ꓗꓷ ꓗꓪ ꓠꓬꓲ ꓠꓬꓲ ꓛꓳ꓾ ꓗꓳ ꓗꓷ ꓗꓪ ꓬꓳ ꓮ ꓪꓴ ꓮ ꓪꓴ ꓗꓳ ꓗꓷ ꓗꓪ ꓔꓯ ꓠ ꓠꓬꓲ ꓛꓳ꓿ วันลอยกระทง วันเสียตัวแห่งชาติ ꓮ ꓟ ꓠꓴ ꓮ ꓕꓯ ꓥꓳ ꓟ ꓢꓷꓸ ꓢꓴ ꓐꓯ ꓡꓰ ꓢꓴ ꓗꓪ ꓡꓰ ꓐꓯ ꓐꓯ ลอยกระทง ꓟ ꓛꓲ ꓡ ꓟꓯꓸ ꓡꓰ ꓗꓳ ꓓꓵꓽ ꓐꓬ ꓡꓰ ꓟ ꓦꓬꓼ ꓠꓬꓲ ꓥꓳ ꓐꓯ꓿ ꓕꓲ ꓗꓴꓷꓼ ꓡꓱꓸꓼ ꓗꓪ ꓗꓳ ꓓꓵꓽ ꓐꓬ ꓡꓰ ꓟ ꓮꓸ ꓫꓵ ꓐꓬ ꓡꓰ ꓤ ꓖꓴ ꓤ ꓡꓯꓸ ꓕꓶ ꓟ ꓥ ꓐꓬ ꓡꓰ ꓟ ꓮꓸ ꓫꓵ ꓑꓶꓸ ꓓꓴ ꓮꓸ ꓫꓵ ꓑꓶꓸ ꓓꓴ ꓪꓴꓸ ꓗꓷ ꓡꓯ ꓢꓲꓽ ꓫꓬ ꓕꓳ ꓶ ꓗꓪ ꓡꓳꓸ ꓠꓬꓲ ꓪꓴ-ꓢ ꓠꓬ ꓟꓲ ꓠꓯ ꓞꓳ ꓤ ꓔꓯ ꓠꓲꓹ ꓠꓵ ꓡꓳ꓿ ꓬꓲ ꓤ ꓔꓲ ꓖꓶ ꓗꓷ ꓗꓪ ꓛꓲ ꓠꓲꓹ ꓠꓵ ꓡꓳ ꓕꓱ ꓡꓱ ꓐꓯ꓿ ꓖꓳ ꓡꓱ ꓥ ꓟꓲ ꓬꓲ ꓔꓯ ꓒꓳꓹ ꓔꓳ ꓢꓴ ꓕꓲ ꓣꓳ ꓙꓳ ꓠꓯꓹ ꓟ ꓗꓴ ꓟ ꓜꓲ ꓡꓰ ꓐꓯ ꓟ ꓥ꓿ ꓬꓲ ꓔꓯ ꓬꓲ ꓟꓬꓱꓽ ꓝꓲ ꓕꓲ ꓟꓬꓱꓽ ꓟ ꓡꓴ-ꓢꓲ-ꓩꓴ ꓪꓴ-ꓢ ꓔꓯ ꓒꓳꓹ ꓔꓳ ꓢꓴ ꓣꓳ ꓡꓰ ꓕꓲ ꓐꓱ ꓪ ꓠꓯ ꓢ-ꓓꓯ ꓔꓯ ꓟꓽ ꓓꓵꓽ ꓙꓽ꓾ ꓢ-ꓓꓯ ꓡꓯ ꓮ ꓡꓲ ꓓꓳꓽ ꓡꓰ ꓟꓽ ꓕꓲ ꓟꓽ ꓙꓽ ꓟꓶ ꓕꓱ ꓡꓱ ꓠꓬꓹ ꓢꓴ ꓮꓽ ꓘꓶꓸ ꓙꓳ꓿ ꓖꓳ ꓡꓱ ꓥ ꓟꓲ ꓬꓲ-ꓩꓴ-ꓢꓳ ꓕꓳ ꓶ ꓗꓪ ꓡꓰ ꓐꓯ ꓣꓳ ꓠꓬ ꓫꓵꓽ ꓙꓳ ꓧꓪꓽ ꓙꓳ ꓢꓴ ꓔꓯ ꓔꓳꓹ ꓪꓴꓽ ꓔꓬ ꓟꓽ ꓥ꓿ ꓠꓵꓽ ꓪꓴꓽ ꓗꓪ ꓦ ꓜꓴ ꓔꓯ ꓔꓳꓹ ꓪꓴꓽ ꓠꓬ ꓥ ꓡꓰ ꓐꓯ ꓠꓲꓹ ꓟꓲ ꓗꓪ ꓛꓲ ꓢ-ꓓꓯ ꓕꓱ ꓟ ꓟꓲꓽ ꓬꓰ ꓠꓬ ꓬꓲ ꓓꓰꓽ ꓐꓱ ꓗꓪ ꓚꓳ ꓪꓴꓸ ꓔꓴ ꓢꓲ ꓮ ꓟꓶ ꓗꓪ ꓓꓶꓽ ꓬꓰ ꓠꓬ ꓣꓳ ꓕꓯ ꓟꓵꓽ ꓢꓴ ꓡꓱ ꓟ ꓐꓯ ꓮꓸ ꓫꓵ ꓟꓵꓽ ꓗꓪ ꓥ ꓟꓲ ꓡꓱꓹ ꓢꓳ ꓢꓴ ꓞꓳ ꓤ ꓔꓯ ꓪꓴ-ꓢ ꓗꓪ ꓐꓰ ꓗꓷꓹ ꓶ ꓡꓰ ꓝꓲ ꓓꓴ ꓪꓴ-ꓢ ꓠꓲꓹ ꓟ ꓗꓪ ꓕꓱ ꓡꓱ ꓙꓵꓹ ꓙꓱ ꓶ ꓢꓴ ꓢ-ꓓꓯ ꓥꓳ꓿ ꓪꓴ-ꓢ ꓣꓳ ꓔꓯ ꓮꓽ ꓘꓶꓸ ꓠꓲꓹ ꓠꓵ ꓢ-ꓓꓯ ꓠꓬ ꓣꓳ ꓔꓯ ꓮꓽ ꓘꓶꓸ ꓒꓬꓽ ꓠꓲꓹ ꓫꓵ ꓛꓬꓼ ꓠꓲꓽ ꓪꓴꓸ ꓠꓲꓽ ꓬꓲ ꓪ ꓔꓲ ꓟ ꓥ ꓢ-ꓓꓯ꓾ ꓗꓷ ꓟ ꓬꓲ ꓪ ꓔꓲ ꓟ ꓥ ꓢ-ꓓꓯ꓾ ꓟꓽ ꓙꓲ ꓟ ꓙꓲ ꓔꓯ ꓡꓱꓹ ꓢꓴ ꓢꓴ ꓟ ꓥ ꓢ-ꓓꓯ꓿ ꓮ ꓟꓶ ꓣꓳ ꓟ ꓔꓯ ꓮ ꓟ ꓔꓯ ꓙꓳ ꓠꓬ ꓘꓲ ꓙꓳ ꓵ ꓟ ꓥ꓾ ꓘꓳ-ꓣꓲ-ꓬ ꓗꓪ ꓘꓲ ꓙꓳ ꓵ ꓬꓲ ꓟꓲ ꓡꓲ ꓙꓳ ꓙꓳ ꓔ ꓟ ꓥ꓿ ꓮ ꓠꓯ ꓬꓲ ꓠꓲ ꓮ ꓕꓳ ꓟꓲ ꓐꓳ ꓟ ꓔꓯ ꓕꓲ ꓕꓶꓻ ꓒ ꓠꓬꓲ ꓩꓴ ꓪ ꓞꓳ ꓤ ꓟꓬ ꓫꓵ ꓠꓴ ꓢꓪ ꓠꓬ 25 ꓡ ꓕꓲ ꓕꓳ ꓒ ꓠꓬꓲ ꓩꓴ ꓐꓯ ꓖꓳ ꓡꓱ ꓥ ꓟꓲ ꓟꓽ ꓠꓬꓲꓸ ꓪ ꓢꓲ ꓟꓽ ꓑꓲꓸ ꓢꓲ ꓗꓪ ꓟ ꓗꓪ ꓔꓲ ꓔꓳꓽ ꓓꓴ ꓥꓳ ꓐꓯˍ ꓟ ꓮꓽ ꓘꓶꓸ ꓐꓯ ꓠꓬ ꓡꓽ ꓟ ꓡꓰ ꓐꓰ ꓕꓲ ꓠꓬꓲ ꓠꓬꓲ ꓬꓲ ꓢꓯꓼ ꓟ ꓮꓽ ꓘꓶꓸ ꓩꓴ ꓠꓬ ꓞꓳ ꓤ ꓮꓽ ꓘꓶꓸ ꓙꓳ ꓠꓬ ꓠꓴ ꓟꓽ ꓙꓳ꓿ ꓧꓪ ꓒꓴ ꓮ-ꓟꓷ-ꓣꓲ-ꓗ ꓐꓰ ꓘꓰꓻ ꓚꓳ ꓶ ꓟ ꓒ ꓔꓳ ꓧꓳ ꓡ ꓐꓯ ꓣꓳ ꓐꓴ ꓟ ꓠꓬ ꓖꓴ ꓟꓽ ꓙꓳ ꓟ꓿ ꓣꓳ ꓔꓯ ꓜꓯꓼ ꓡ ꓟꓽ ꓛꓵ ꓟꓲꓽ ꓦꓲ ꓟ ꓙꓱꓼ ꓩꓴ ꓡ ꓠꓲ ꓠꓲ ꓞꓱꓽ ꓠꓲ ꓠꓲ ꓟꓽ ꓧꓪ ꓟꓽ ꓥ꓿ ꓫꓵꓻ ꓡ ꓣꓳ ꓖꓶ ꓪꓴꓸ ꓟ ꓡꓰ ꓟꓽ ꓞꓲ ꓘꓰꓻ ꓚꓳ ꓶ ꓓꓰ ꓟ ꓟꓽ ꓠꓬꓹ ꓡꓰ ꓠꓲ ꓐꓯ ꓕꓲ ꓶ ꓓꓰ ꓡ ꓥꓳ꓿ ꓮꓸ ꓫꓵ ꓗꓳ ꓡꓳ ꓗꓪ ꓖꓪ ꓑꓶ ꓚ ꓙꓲ ꓢꓴ ꓟ ꓪꓴꓸ ꓡꓰ ꓠꓬꓹ ꓡꓯ ꓢ ꓓꓯ꓿ ꓖꓳ ꓡꓱ ꓥ ꓟꓲ ꓬꓲꓼ ꓤ ꓠꓬꓲ ꓤ ꓐꓴ 1 ꓘꓳ-ꓡꓲ-ꓕꓳ ꯊꓳ ꓶ 15 ꓕꓱ 55 ꓝꓲꓸ ꓗꓪ ꓟꓲ 57 ꓝꓲꓸ ꓗꓪ ꓪꓴꓸ ꓟ ꓔꓯ ꓣꓳ ꓓꓵꓽ ꓙꓽ ꓠꓬꓲ ꓫꓵꓻ ꓟ ꓠꓴ ꓧꓪꓸ ꓡꓰ ꓟ ꓡꓰ ꓗꓪ ꓙꓳ ꓐꓯ꓿ ꓫꓵꓻ ꓟ ꓟꓽ ꓥ ꓠꓴ ꓓꓳꓽ ꓡꓰ ꓗꓪ ꓙꓳ ꓪꓴꓸ ꓡꓰ ꓐꓯ꓿ ꓫꓵꓻ ꓟ ꓔꓯ ꓧꓪꓸ ꓡꓰ ꓢꓴ ꓢꓲ ꓒꓽ ꓬꓰ-ꓢꓴ ꓥꓳ꓿ ꓮ ꓟꓯꓸ꓿ ꓖꓳ ꓟ ꓑꓶꓸ ꓓꓴ ꓠꓲꓸ ꓠꓬꓲ ꓣꓳ ꓮꓽ ꓙꓵ ꓢꓴ ꓠꓱꓸ ꓐꓯꓼ ꓶꓻ ꓡꓯꓼ ꓚꓱꓹ ꓠꓬ ꓙꓲˍ ꓐꓯ ꓡꓰ ꓬꓲ ꓟꓶꓽ ꓬꓲ ꓢꓯꓹ ꓟꓽ ꓥ ꓬꓲ ꓦ ꓢꓯꓹ ꓒꓵꓽ ꓐꓯ ꓡꓰ ꓣꓳ ꓠꓽ ꓔ ꓢꓲ ꓠꓲ ꓪꓴ-ꓢ ꓔꓯ ꓪꓴꓸ ꓓꓵ ꓕꓱ ꓡ꓿ ꓣꓳ ꓢꓲ ꓒꓽ ꓬꓰ-ꓢꓴ ꓔꓯ ꓓꓵꓽ ꓙꓽ ꓡ꓿ ꓬꓲꓼ ꓤ ꓠꓬꓲ ꓤ ꓐꓴ ꓣꓳ ꓟꓳꓻ ꓓꓻ ꓟ ꓕꓲ ꓠꓬꓲ ꓫꓵꓽ ꓮꓽ ꓙꓵ ꓟ ꓠꓬ ꓕꓲ ꓠꓬꓲ ꓛꓲ ꓡ ꓕꓯ ꓮꓽ ꓙꓵ ꓟꓶ ꓬꓰ ꓥ꓿ ꓕꓯ ꓗꓪ ꓣꓳ ꓦꓲ ꓟꓽ ꓥ꓿ ꓖꓳ ꓡꓱ ꓥ ꓟꓲ ꓖꓳ ꓗꓪ ꓖꓰ ꓠꓹ ꓟ ꓠꓬ ꓫꓵꓽ ꓥ꓿ ꓡꓳꓹ ꓬꓰ ꓗꓪ ꓛꓲ ꓣꓳ ꓢꓲ ꓒꓽ ꓠꓯꓸꓼ ꓗꓪ ꓔꓬ ꓢꓴ꓾ ꓡꓳꓹ ꓬꓰ ꓗꓪ ꓛꓲ ꓣꓳ ꓢꓲ ꓒꓽ ꓬꓰ-ꓢꓴ ꓐꓰ ꓙꓻ ꓡꓯꓽ ꓘꓳ ꓢꓴ ꓕꓱ ꓟ ꓢꓲ ꓗꓪ ꓖꓰ ꓪ ꓓ꓿ ꓮꓽ ꓞꓳ ꓟꓸ ꓒ ꓟꓸ ꓟꓲ ꓚ ꓗꓳꓸ ꓣꓳ꓿ ꓮꓽ ꓟꓸ ꓟꓲ ꓟꓴꓽ ꓗꓪ ꓖꓰ ꓠꓲꓹ ꓫꓵˍ ꓟꓽ ꓥ꓿ ꓖꓰ ꓠꓲꓹ ꓫꓵˍ꓿ ꓖꓳ ꓡꓱ ꓥ ꓟꓲ ꓖꓰ ꓪ ꓢꓴ ꓠꓬ ꓟꓽ ꓥ꓿ ꓢꓴ ꓡꓰ ꓐꓯˍ ꓟ ꓬꓹ ꓫꓵ ꓢ ꓢ ꓠꓹ ꓔꓯ ꓙꓵꓻ ꓥ ꓟꓲ ꓕꓲ ꓡꓯꓸ ꓥꓳ ꓬꓲ ꓟꓶꓽ ꓗꓪ ꓕꓲ ꓖꓶ ꓖꓰ ꓟꓽ ꓥ꓿ ꓟꓽ ꓥ꓿ ꓥ ꓠꓴ ꓖꓰ ꓔꓶ ꓪ ꓠꓴ ꓖꓰ ꓪ ꓟꓽ ꓓ꓿ ꓥꓪ ꓠꓴ ꓬꓲ ꓔ ꓔ ꓖꓰ ꓠꓴ ꓠꓲ ꓚꓴ ꓑꓳꓸ ꓖꓰ ꓥ꓿ ꓟꓽ ꓥ꓿ ꓕꓲ ꓒꓱ ꓐꓯ ꓠꓯ ꓮꓸ ꓫꓵ ꓙꓲ ꓚꓱꓹ ꓥ ꓟꓲ ꓙꓲˍ ꓟ ꓡꓰ ꓟꓸ ꓥ ꓐꓯ ꓥꓳ꓿ ꓙꓲˍ ꓟ ꓟꓸ ꓥꓳ꓿ ꓖꓳ ꓟꓲ ꓙꓲˍ ꓟ ꓬꓰ-ꓢꓴ ꓟꓬ ꓗꓪ ꓙꓳ꓿ ꓥ ꓡꓰ ꓬꓲ ꓟꓽ ꓐ ꓡ꓿ ꓢꓲ ꓒꓽ ꓬꓰ-ꓢꓴ ꓛꓲ ꓟ ꓗꓪ ꓐꓰ ꓟꓽ ꓥ ꓐꓯ ꓮꓽ ꓟ ꓐ ꓡ꓿ ꓕꓲ ꓠꓬꓲ ꓡꓰ ꓕꓲ ꓠꓬꓲ ꓣꓳ ꓠꓯꓸꓼ ꓗꓪ ꓪꓽ-ꓣꓷ-ꓢ ꓟ ꓓꓵꓽ ꓠꓬ꓾ ꓕꓲ ꓠꓬꓲ ꓡꓰ ꓕꓲ ꓠꓬꓲ ꓣꓳ ꓟꓬ ꓢꓶꓽ ꓗꓪ ꓟꓳꓻ ꓠꓬ꓾ ꓢꓲ ꓒꓽ ꓬꓰ-ꓢꓴ ꓔꓯ ꓡꓯꓼ ꓟꓽ ꓫꓵ ꓟꓽ ꓓꓵꓽ ꓙꓽ ꓔꓬ ꓐꓯ ꓣꓳ ꓗꓷ ꓟꓲ ꓓꓳꓽ ꓡꓰ ꓗꓪ꓾ ꓓꓳꓽ ꓡꓰ ꓗꓪ ꓟꓽ ꓥ ꓮꓽ ꓟꓬꓹ ꓧꓶꓹ ꓓꓶꓽ ꓡꓰ ꓓꓳꓽ ꓡꓰꓳ꓿ ꓖꓳ ꓡꓱ ꓥ ꓟꓲ ꓢꓲ ꓒꓽ ꓬꓰ-ꓢꓴ ꓫꓱꓸ ꓤ ꓠꓲ ꓣꓳ ꓔꓯ ꓖꓳ ꓚꓵꓹ ꓔꓴ ꓡ ꓢꓲ ꓟꓲ ꓟꓲ ꓣꓳ ꓢꓲ ꓒꓽ ꓠꓯꓸꓼ ꓗꓪ ꓦꓰꓼ ꓔꓬ꓿ ꓳ ꓡꓱ ꓟꓽ ꓥ꓿ ꓠꓴ ꓪꓽ ꓟꓽ ꓓꓳꓽ ꓡꓰ ꓝꓳ ꓢꓴ ꓠꓬ ꓕꓯ ꓗꓪ ꓟꓽ ꓠꓬ꓿ ꓖꓳ ꓡꓱ ꓥ ꓟꓲ ꓡꓯꓼ ꓟꓽ ꓫꓵ ꓟꓽ ꓓꓳꓽ ꓡꓰ ꓠꓹ ꓟ ꓢꓲ ꓒꓽ ꓬꓰ-ꓢꓴ ꓔꓯ ꓡꓯꓼ ꓟꓽ ꓫꓵ ꓓꓵꓽ ꓙꓽ ꓠ ꓔ꓿ ꓥ ꓮꓽ ꓠꓲꓹ ꓕꓲ ꓘꓳꓼ ꓡꓰ ꓢꓲ ꓒꓽ ꓬꓰ-ꓢꓴ ꓐꓰ ꓘꓶꓽ ꓛꓲ ꓙꓽ ꓗꓷ ꓥ ꓞꓲ ꓠꓲꓹ ꓕꓲ ꓘꓳꓼ ꓟ ꓫꓵꓸ ꓠꓬꓲ ꓟꓽ ꓛꓵ ꓐꓯ ꓙ꓿ ꓗꓳꓸ ꓫꓵꓽ ꓕꓲ ꓦ ꓐ ꓟ ꓗꓪ ꓥ ꓢꓲ ꓒꓽ ꓬꓰ-ꓢꓴ ꓘꓶꓽ ꓛꓲ ꓬꓰ ꓕꓲ ꓦ ꓐ ꓟ ꓫꓵꓸ ꓟꓽ ꓛꓵ ꓐꓯ ꓙ꓿ ꓐꓯ ꓟꓽ ꓙ꓿ ꓐ ꓡ ꓚꓬ ꓐꓯ ꓕꓲ ꓠꓽ ꓡꓰ ꓕꓲ ꓠꓽ ꓝꓮꓲ ꓕꓳ ꓟꓵ ꓞꓲ ꓐ ꓡ ꓚꓬ ꓐꓯ ꓕꓲ ꓠꓽ ꓡꓰ ꓕꓲ ꓠꓽ ꓘꓴ ꓠꓯꓸꓼ ꓗꓪ ꓗꓪ ꓜꓲꓼ ꓓꓴ ꓙꓳˍ ꓡꓰ ꓠꓴ ꓔ ꓐ ꓡ ꓐꓯ ꓔ꓿ ꓡꓯꓼ ꓫꓵ ꓓꓵꓽ ꓙ꓿ ꓡꓯꓼ ꓫꓵ ꓓꓵꓽ ꓙ꓿ ꓢꓲ ꓒꓽ ꓬꓰ-ꓢꓴ ꓔꓯ ꓡꓯꓼ ꓫꓵ ꓓꓵꓽ ꓙ ꓔꓯ ꓣꓳ ꓞꓳ ꓬꓰ ꓟꓽ ꓞꓳ ꓬꓰ ꓟꓽ ꓟꓽ ꓓꓵꓽ ꓙ ꓟ ꓢꓲ ꓞꓳ ꓬꓰ ꓫꓵꓽ ꓤ ꓧꓪ ꓤ ꓐꓴ꓿ ꓢꓲ ꓒꓽ ꓬꓰ-ꓢꓴ ꓡꓰ ꓐꓯ ꓠꓴ ꓪꓽ ꓕꓱ ꓡꓱ ꓬꓰ ꓕꓯ ꓥꓪ ꓔꓯ ꓓꓵꓽ ꓙ ꓛꓲ ꓡ ꓝꓲ ꓐꓯ꓿ ꓮ ꓡꓲ ꓐꓯ ꓒꓵꓽ ꓟ ꓤ ꓢꓲ ꓕꓱ ꓟ ꓠꓬ ꓥꓪ ꓗꓳ ꓓꓵꓽ ꓠꓴ ꓪꓽ ꓐꓱ ꓶ ꓐꓶꓽ ꓗꓷ ꓟ ꓡꓴꓽ ꓗꓷ ꓟ ꓢꓴ ꓢꓲ ꓕꓱ ꓛꓱꓼ ꓡꓱ ꓬꓲ ꓕꓱ ꓟ ꓥꓪ ꓠꓴ ꓪꓽ ꓐꓱ ꓶ ꓬꓲ ꓗꓷ ꓟ ꓕꓱ ꓟ ꓠꓬ ꓘꓶꓽ ꓫꓵꓽ ꓫꓵꓽ ꓥ ꓡꓳ ꓐꓯ꓿ ꓠꓴ ꓐꓰ ꓣꓳ ꓐꓰ ꓬꓲ ꓬꓲ ꓐꓰ ꓣꓳ ꓘꓶꓽ ꓫꓵꓽ ꓬꓰ ꓔ ꓟ ꓣꓳ ꓕꓯ ꓟꓵ ꓔꓬ ꓕꓯ ꓢ ꓛꓬ ꓟ ꓟꓽ ꓙꓳ ꓕꓯ ꓡꓰ ꓔ꓿ ꓠꓴ ꓠꓯꓸ ꓐ ꓢ ꓪ ꓟꓲ ꓬꓰ-ꓢꓴ ꓡꓰ ꓔ꓿ ꓢ ꓛꓬ ꓙꓳ ꓕꓽ ꓐꓯ ꓢꓲ ꓔꓽ ꓔ ꓟ ꓕꓳ ꓶ ꓟ ꓟꓽ ꓙꓳ ꓕꓯ ꓡꓰ ꓔ꓿ ꓮ ꓕꓯ ꓥ ꓟꓲ ꓗꓬ ꓠꓶꓽ ꓟ ꓗꓷ ꓔ ꓔ ꓟ ꓬꓲ ꓗ ꓟꓽ ꓙꓳ ꓟꓯ ꓒꓬꓱ ꓩꓴ ꓠ ꓔ ꓟ ꓟꓽ ꓥ꓿ ꓡꓱꓼ ꓖꓴ ꓟ ꓧꓪ ꓦ ꓠ ꓔ ꓟ ꓮ ꓡꓲ ꓕꓲ ꓙꓵꓹ ꓛꓲ ꓡ ꓟꓽ ꓢꓲ ꓢꓲ ꓒꓽ ꓬꓰ-ꓢꓴ ꓠꓯꓸꓼ ꓗꓪ ꓔꓬ ꓢꓴ ꓥꓳ꓿ ꓬꓲ ꓫꓵꓽ ꓡꓰ ꓐꓰ ꓪꓴꓻ ꓔ ꓢꓴ ꓥꓳ ꓐꓯ ꓠꓬ ꓣꓳ ꓖꓳ ꓟ ꓔꓯ ꓙꓽ ꓫꓸ ꓛꓲ ꓙꓽ ꓫꓸ ꓟꓽ ꓛꓲ꓿ ꓖꓳ ꓑꓳ ꓓꓴ ꓠꓬꓲꓸ ꓠꓬꓲ ꓢꓲ ꓒꓽ ꓢ ꓡ ꓗꓪ ꓣꓳ ꓕꓲ ꓪꓺꓼ ꓕꓱ ꓡꓱ ꓔ ꓪ ꓠꓬ ꓘꓶꓸ ꓗ ꓛꓲ ꓡꓳ ꓪꓽ ꓘꓴ ꓡꓯ꓿ 11 ꓑ ꓢꓯꓸ ꓔꓬ ꓜꓳ ꓔꓬ ꓟ ꓥꓳ ꓠꓴ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓠꓬꓲꓸ ꓠꓯ ꓠꓯ ꓕꓱ ꓗꓪ ꓐꓳ-ꓠꓲꓳ ꓙꓲ-ꓢꓴ ꓘꓳ ꓞꓳ ꓗꓪ ꓥꓪ ꓠꓴ ꓕꓲ ꓪꓺꓼ ꓠꓴ ꓟꓲꓽ ꓙꓬ ꓗꓪ ꓜꓲꓼ ꓛꓲ ꓡ ꓢꓲ ꓥꓪ ꓠꓴ ꓚꓬꓴ ꓢꓲ ꓒꓽ ꓬꓰ-ꓢꓴ ꓥꓪ ꓠꓴ ꓐꓱ ꓶ ꓫꓵꓽ ꓙ ꓗꓷ ꓟ ꓬꓲ ꓥꓪ ꓠꓴ ꓐꓱ ꓶ ꓗꓳ ꓓꓵꓽ ꓐꓶꓽ ꓗꓷ ꓟ ꓥꓪ ꓠꓴ ꓐꓱ ꓶ ꓫꓵꓽ ꓙꓰ ꓗꓷ ꓟ ꓔꓯ ꓓꓵꓽ ꓙ ꓛꓲ ꓡ ꓠꓹ ꓟ ꓬꓲ ꓙꓵꓽ ꓕꓲ ꓘꓳ ꓣꓴ ꓟꓶ ꓠꓬꓲ ꓠꓴ ꓔꓯ ꓮꓽ ꓘꓶꓸ ꓫꓸ ꓟꓳ꓿ ꓬꓲ ꓔꓯ ꓠꓬ ꓫꓵꓻ ꓟ ꓡꓰ ꓖꓳ ꓓꓵꓽ ꓡꓰ ꓢꓲ ꓖꓳ ꓡꓱ ꓥ ꓟꓲ ꓢ ꓠꓬꓲ ꓕꓯ ꓬꓲ ꓢꓯꓸ ꓡ꓿ ꓥꓪ ꓠꓴ ꓠꓬ ꓫꓵꓻ ꓟꓳ ꓔꓯ ꓓꓵꓽ ꓙ ꓔꓬ ꓟ ꓟꓽ ꓥ꓿ ꓥꓪ ꓠꓴ ꓠꓬ ꓢꓯꓸ ꓡ ꓟ ꓪꓴ-ꓢ ꓠꓴ ꓤ ꓔꓲ ꓔꓯ ꓓꓵꓽ ꓙ ꓔꓬ ꓡꓳ꓿ ꓬꓲ ꓥꓪ ꓠꓴ ꓠꓯꓸꓼ ꓗꓪ ꓔꓬ ꓠꓬꓲ ꓠꓴ ꓔꓯ ꓮꓽ ꓘꓶꓸ ꓫꓸ ꓟꓳ꓿ ꓪꓽ ꓑꓳ ꓓꓴ ꓬꓲ ꓡ ꓗꓪ ꓛꓲ ꓥꓪ ꓠꓴ ꓕꓲ ꓣꓳ ꓕꓲ ꓣꓳ ꓠꓬ ꓥꓪ ꓠꓴ ꓔꓯ ꓖꓶ ꓔ ꓟ ꓙ ꓟꓳ ꓘꓶꓽ꓾ ꓥꓪ ꓠꓴ ꓔꓯ ꓖꓶ ꓔ ꓟ ꓘꓶꓽ ꓫꓵꓽ ꓕꓱ ꓟ ꓔꓯ ꓠꓲꓹ ꓘꓪ ꓫꓵ ꓢꓲ ꓠꓴ ꓦ ꓥꓪ ꓠꓴ ꓠꓯꓸꓼ ꓗꓪ ꓐꓲ ꓞꓹ ꓢꓲ ꓠꓲ ꓥꓪ ꓠꓴ ꓞꓳ ꓜꓳ ꓪꓽ ꓜꓳ ꓗꓴꓸ ꓝꓲ꓿ ꓬꓰ-ꓢꓴ ꓙꓲ-ꓢꓴ ꓟꓬꓱ ꓗꓪ ꓐꓰ ꓓꓰꓽ ꓡꓳ꓿ ꓕꓱ ꓡꓱ ꓒꓬꓱꓼ ꓡ ꓝꓲ꓿ ꓟꓬꓱꓽ ꓙ ꓟꓲꓽ ꓡꓳꓸ ꓔꓯ ꓡꓯꓼ ꓙꓱ ꓥꓳ꓿ ꓫꓸ ꓟꓳ꓿